ꓮꓽ ꓛꓵ ꓢꓲ ꓧꓪ ꓧꓪ ꓠꓬꓲ ꓠꓬꓲ ꓟ ꓓꓳꓽ ꓔꓯ RVA Lisu Service ꓗꓪ ꓐꓰ ꓐꓰ ꓐꓶ ꓩꓴ ꓡ ꓥꓳ꓿ ꓓꓳꓽ ꓫꓵꓽ ꓕꓲ 9 ꓡ ꓟ 35 ꓘꓳꓼ ꓕꓯ ꓡꓰ 39 ꓡ ꓟ ꓡꓲ-ꓢꓴ ꓠꓬꓲ ꓟꓳꓻ ꓓꓳ ꓔꓯ 2021 ꓘꓳꓼ 6 ꓦ ꓟ ꓐꓱ ꓶ ꓫꓬꓹ ꓓꓳ ꓡꓰꓳ ꓐꓯˍ ꓟ ꓓꓳ꓿ ꓓꓳꓽ ꓫꓵꓽ ꓠꓬꓲ ꓗꓷ ꓚꓲ ꓕꓳ ꓘꓹ ꓗꓪ ꓘꓹ ꓕꓱ ꓡꓰ ꓗꓴ ꓙꓲ ꓞꓳ ꓡꓰ ꓒꓴ ꓔ ꓟ ꓢꓳ ꓙꓳ ꓗꓪ ꓙꓳ ꓟ 98 ꓣꓳ ꓔꓯ ꓗꓳ-ꓪꓲ ꓠꓻ ꓫꓵꓽ ꓠꓶ ꓡꓰꓳ ꓐꓯˍ ꓟ ꓓꓳ꓿ ꓓꓳꓽ ꓫꓵꓽ ꓢ ꓠꓬ ꓧꓶꓽ ꓘꓹ ꓕꓱ ꓡꓰ ꓕꓲ ꓒ ꓓꓽ ꓟ ꓫꓬꓹ ꓣꓳ ꓟꓲ ꓔꓯ ꓧꓶꓽ ꓟꓯꓼ ꓡꓰ ꓣꓳ ꓔꓯ ꓙ ꓟ ꓓꓳ꓿ ꓓꓳꓽ ꓫꓵꓽ ꓡꓲ ꓠꓬ ꓒ-ꓕꓲ-ꓗꓷ ꓙꓲ ꓫꓬꓹ ꓢꓴ ꓒꓲ-ꓕꓱ ꓪꓽ ꓘꓴ ꓦꓲ ꓟꓲ ꓙꓰ ꓑꓹ ꓗꓪ ꓟꓳ-ꓐꓯꓹ ꓟꓶ ꓓꓳ ꓗꓪ ꓐꓰ ꓠꓲꓹ ꓟ ꓚꓳ ꓗꓴ ꓜꓲꓼ ꓙꓳˍ ꓟ ꓗꓪ ꓟ ꓠꓻ ꓫꓵꓽ ꓔꓯ ꓞꓳ ꓫꓸ ꓐꓴ ꓐꓱ ꓶ ꓬꓲ ꓒꓴꓽ ꓟ ꓖꓳ ꓖꓳ ꓫꓬꓹ ꓖꓶˍ ꓟ ꓓꓳ꓿ ꓓꓳꓽ ꓫꓵꓽ ꓥꓪ ꓠꓬ ꓒ-ꓕꓲ-ꓗꓷ ꓗꓪ ꓟꓲ-ꓓꓲ-ꓬ ꓔꓯ ꓟꓳꓸ ꓠꓲꓹ ꓟ ꓙꓳ ꓢꓴ ꓞꓳ ꓡꓰ ꓤ 10 ꓣꓳ ꓔꓯ ꓢꓲˍ ꓟ ꓓꓳ꓿ ꓓꓳꓽ ꓫꓵꓽ ꓕꓲ ꓔꓯ ꓐꓰ ꓐꓶ ꓩꓴ ꓡ ꓥꓳ꓿ 9 ꓡ ꓟ 35 ꓘꓳꓼ ꓕꓯ ꓡꓰ 39 ꓡ ꓟ ꓡꓲ-ꓢꓴ ꓠꓬꓲ ꓟꓳꓻ ꓓꓳ ꓔꓯ 2021 ꓘꓳꓼ 6 ꓦ ꓟ ꓐꓱ ꓶ ꓫꓬꓹ ꓓꓳ ꓡꓰꓳ ꓐꓯˍ ꓟ ꓓꓳ꓿ ꓡꓲ-ꓢꓴ ꓠꓬꓲ ꓟꓳꓻ ꓓꓳ ꓔꓯ ꓠꓬ ꓡ ꓫꓴ ꓡꓳ ꓒꓱ ꓗꓪ ꓔꓲ ꓒ ꓖꓴ ꓔ ꓡꓰ ꓕꓲ ꓘꓳꓼ ꓡꓰ ꓕꓲ ꓘꓳꓼ ꓫꓬꓹ ꓓꓳ ꓡ ꓔꓬ ꓟ ꓠꓬ ꓠꓬꓲꓸ ꓠꓬꓲ 35 ꓘꓳꓼ ꓙꓳ ꓡꓰꓳ꓿ ꓕꓲ ꓘꓳꓼ ꓟ ꓠꓬꓲꓽ ꓧꓪꓹ ꓗ ꓡꓯ ꓗ ꓙꓲ ꓡꓰ ꓫꓬꓹ ꓟꓶ ꓘꓴˍ ꓡꓳ꓿ 2021 ꓘꓳꓼ 6 ꓦ ꓟ ꓐꓱ ꓶ ꓫꓬꓹ ꓟꓶ ꓡꓰꓳ꓿ ꓬꓲ ꓠꓲꓹ ꓫꓵ ꓢꓴ ꓐꓴ ꓡꓲ ꓘꓪ ꓩꓴ ꓡ ꓡꓰ ꓐꓰ ꓐꓰ ꓩꓴ ꓖꓶ ꓡ ꓡꓳ꓿ ꓓꓳꓽ ꓫꓵꓽ ꓠꓬꓲ ꓔꓯ ꓐꓰ ꓐꓶ ꓩꓴ ꓡ ꓥꓳ꓿ ꓗꓷ ꓚꓲ ꓕꓳ ꓗꓹ ꓗꓪ ꓗꓹ ꓕꓳ ꓡꓰ ꓗꓴ ꓙꓲ ꓞꓳ ꓡꓰ ꓒꓴ ꓔ ꓟ ꓕꓳ ꓶ ꓢꓳ ꓙꓳ ꓗꓪ ꓙꓳ ꓟ 98 ꓣꓳ ꓔꓯ ꓗꓳ-ꓪꓲ ꓠꓻ ꓫꓵꓽ ꓠꓶ ꓡꓰˍ ꓟ ꓓꓳ꓿ ꓗꓷ ꓚꓲ ꓕꓳ ꓗꓪ ꓗꓹ ꓕꓳ ꓡꓰ ꓗꓴ ꓙꓲ ꓞꓳ ꓡꓰ ꓒꓴ ꓔ ꓟ ꓦꓲ ꓗꓪ ꓕꓲ ꓦ ꓟ ꓞꓲ ꓔꓬ ꓡꓳ꓿ ꓖꓳ ꓗꓪ ꓔꓬ ꓟ ꓢꓳ ꓤ ꓐꓴ 98 ꓪ ꓠꓬ ꓗꓳ-ꓪꓲ ꓠꓻ ꓫꓵꓽ ꓠꓻ ꓔꓬ ꓖꓪ ꓡꓳ꓿ ꓔꓲ ꓒ ꓡꓰ ꓮ ꓡꓲ ꓬꓲ ꓟ ꓠ ꓠꓹ ꓔ ꓟ ꓐꓶ ꓓꓴ ꓐ ꓡ ꓕꓯ ꓑꓳ ꓬꓲ ꓙ ꓖꓶ ꓡꓰ ꓐꓰ ꓢꓷ ꓪ ꓡꓳ꓿ ꓓꓳꓽ ꓫꓵꓽ ꓢ ꓔꓯ ꓐꓰ ꓐꓶ ꓩꓴ ꓡ ꓥꓳ꓿ ꓧꓶꓽ ꓗꓹ ꓕꓳ ꓡꓰ ꓔꓲ ꓒ ꓓꓽ ꓟ ꓫꓬꓹ ꓙꓳ ꓟꓲꓽ ꓔꓯ ꓧꓶꓽ ꓟꓰꓼ ꓡꓰ ꓣꓳ ꓔꓯ ꓙꓰˍ ꓟ ꓓꓳ꓿ ꓧꓶꓽ ꓟꓴꓽ ꓗꓪ ꓔꓬ ꓟ ꓘꓹ ꓕꓳ ꓡꓰ ꓔꓲ ꓒ ꓓꓽ ꓟ ꓫꓬꓹ ꓙꓳ ꓟꓲꓽ ꓔꓯ ꓧꓶꓽ ꓟꓰꓼ ꓡꓰ ꓣꓳ ꓔꓯ ꓙꓰꓳ꓿ ꓔꓲ ꓒ ꓓꓽ ꓖꓳ ꓟ ꓠꓬ ꓪ-ꓔꓲ-ꓗꓷ ꓔꓲ ꓒ ꓪ ꓔꓲ ꓡꓰ ꓢꓲ ꓙꓲ ꓔ ꓖꓶˍ ꓟ ꓥ ꓡꓳ꓿ ꓖꓳ ꓡꓱ ꓠꓬꓲ ꓧꓶꓽ ꓮꓽ ꓢꓴ ꓬꓯꓼ ꓡꓰ ꓣꓴˍ ꓟ ꓥ ꓡꓳ꓿ ꓧꓶꓽ ꓟꓴꓽ ꓗꓪ ꓠꓬ ꓬꓲ ꓪꓽ ꓔꓯ ꓟꓽ ꓠ ꓡꓳꓸ ꓟ ꓔꓲ ꓒ ꓐꓴ ꓔꓲ ꓒ ꓓꓽ ꓟ ꓐꓴ ꓔꓯ ꓮ ꓕꓯꓽ ꓟꓲ ꓣꓳ ꓔꓬ ꓟ ꓥ ꓡꓳ꓿ ꓓꓳꓽ ꓫꓵꓽ ꓡꓲ ꓔꓯ ꓐꓰ ꓐꓶ ꓩꓴ ꓡ ꓥꓳ꓿ ꓒ-ꓔꓲ-ꓗꓷ ꓙꓲ ꓫꓬꓹ ꓢꓴ ꓒꓲ-ꓕꓱ ꓪꓽ ꓘꓴ ꓦꓲ ꓟꓲ ꓛꓰ ꓑꓹ ꓗꓪ ꓟꓳ ꓐꓯ ꓟꓴ ꓓꓳ ꓗꓪ ꓐꓰ ꓠꓲꓹ ꓟ ꓚꓳ ꓗꓴ ꓜꓲꓼ ꓙꓳ ꓟ ꓗꓪ ꓟ ꓠꓻ ꓫꓵꓽ ꓔꓯ ꓞꓳ ꓫꓸ ꓐꓴ ꓐꓱ ꓶ ꓬꓲ ꓒꓴꓽ ꓟꓽ ꓖꓳ ꓖꓳ ꓫꓬꓻ ꓗꓷ ꓟ ꓓꓳ꓿ ꓒ-ꓔꓲ-ꓗꓷ ꓙꓲ ꓫꓬꓹ ꓢꓴ ꓒꓲ-ꓕꓱ ꓪꓽ ꓘꓴ ꓦꓲ ꓟꓲ ꓙꓰ ꓟꓲ ꓠꓯ ꓑꓹ ꓗꓪ ꓟꓴ ꓓꓳ ꓗꓪ ꓐꓰ ꓠꓲꓹ ꓟ ꓚꓳ ꓗꓴ ꓜꓲꓼ ꓙꓳ ꓢꓲ ꓠꓻ ꓔꓬ ꓢꓴ ꓔꓯ ꓫꓬꓹ ꓗꓷ ꓔꓬ ꓡꓳ꓿ ꓟꓬꓽ ꓠꓬꓲ ꓐꓶꓹ ꓠꓬꓲ ꓠꓬ ꓫꓸ ꓢꓴ ꓟꓳꓽ ꓢꓴ ꓔꓯ ꓬꓲ ꓒꓴꓽ ꓟꓽ ꓣꓳ ꓣꓳ ꓐꓰ ꓮꓽ ꓔꓳ ꓫꓬꓹ ꓗꓷ ꓡꓳ ꓐꓰ ꓢꓲ ꓪꓽ ꓡꓳ꓿ ꓓꓳ ꓫꓵꓽ ꓥꓪ ꓔꓯ ꓐꓰ ꓐꓴ ꓩꓴ ꓡ ꓥꓳ꓿ ꓒ-ꓔꓲ-ꓗꓷ ꓗꓪ ꓟꓲ-ꓓꓲ-ꓬ ꓔꓯ ꓟꓳꓸ ꓠꓲꓹ ꓟ ꓙꓳ ꓢꓴ ꓞꓳ ꓡꓯꓸ ꓤ ꓞꓲ ꓣꓳ ꓔꓯ ꓢꓲ ꓟꓽ ꓓꓳ꓿ ꓟꓲ-ꓓꓲ-ꓬ ꓗꓪ ꓐꓰ ꓙꓵꓻ ꓠꓲꓹ ꓔꓯ ꓐꓰ ꓒꓬꓱꓽ ꓙꓰ ꓠꓹ ꓟ ꓞꓳ ꓡꓱ ꓤ ꓞꓲ ꓣꓳ ꓔꓯ ꓢꓲ ꓢꓲ ꓑꓳ-ꓖ-ꓣ-ꓟ ꓢꓳ ꓜꓲꓼ ꓓꓴ ꓗꓪ ꓔꓯ ꓝꓲˍ ꓡꓳ꓿ ꓟꓲ-ꓓꓲ-ꓬ ꓠꓬ ꓮ ꓟꓶ 21 ꓦꓬꓼ ꓘꓳꓼ ꓗꓪ ꓮꓽ ꓘꓶꓸ ꓣꓱꓽ ꓬꓰ ꓖꓴ ꓙꓳˍ ꓟ ꓡꓰ ꓟꓽ ꓞꓲ ꓮꓸ ꓫꓵ ꓥ ꓟꓲ ꓕꓱ ꓗꓪ ꓐꓰ ꓬꓰˍ ꓟ ꓐꓶ ꓓꓴ ꓙꓵꓻ ꓠꓲꓹ ꓔꓯ ꓥ ꓟꓲ ꓕꓱ ꓗꓪ ꓐꓰ ꓐꓰ ꓒꓬꓱꓽ ꓙꓰ ꓠꓹ ꓟ ꓥꓳ ꓐꓰ ꓢꓷ ꓪꓽ ꓡꓳ꓿ ꓠꓻ ꓡꓳ ꓘꓳ ꓣꓴ ꓢ ꓙꓲ ꓔꓯ ꓮꓽ ꓘꓶꓸ ꓫꓬ ꓟꓳ꓿ ꓮꓽ ꓛꓵ ꓢꓲ ꓧꓪ ꓧꓪ꓿